ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓡꓲ ꓠꓬꓲ ꓗꓪ ꓣꓳ ꓐꓴ ꓐ ꓙ ꓪ ꓟ ꓠꓬ ꓢꓲꓽ ꓫꓸ ꓕꓳ ꓶ ꓔꓱꓹ ꓕ ꓟ ꓦ ꓢꓯꓼ ꓟꓶˍ ꓟ ꓢꓲꓽ ꓫꓸ ꓕꓳ ꓶ ꓝꓲ ꓙꓵꓻ ꓠꓲꓹ ꓙꓱ ꓒꓶꓽˍ ꓟ ꓐꓰ ꓟꓴꓽ ꓗꓪ ꓡꓯꓼ ꓫꓴ ꓒꓴ ꓥ ꓡꓳ꓿ ꓔ ꓪꓴꓸ ꓕꓲ ꓗꓪ ꓠꓬ ꓔꓲ ꓒ ꓕꓳ ꓟꓲ ꓠꓲꓹ ꓗꓴ ꓔ ꓡꓰ ꓢꓲꓽ ꓫꓸ ꓕꓳ ꓶ ꓝꓲ ꓔꓯ ꓔꓱꓹ ꓕ ꓟ ꓖꓶ ꓩꓴ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲ ꓠꓬꓲ ꓠꓬ ꓦꓲ-ꓡꓲ ꓤ ꓟꓶ ꓤ ꓕꓲ ꓣꓳ ꓟ ꓬꓲ ꓮꓸ ꓟꓲꓽ ꓤ ꓠꓲꓽ ꓜꓲꓽ ꓞꓹ ꓟ ꓔꓯ ꓠꓲꓹ ꓗꓽ ꓓꓳ ꓖꓶˍ ꓟ ꓬꓲ ꓕꓲ ꓟꓳꓽ ꓥ ꓡꓳ꓿ ꓠꓬꓲ ꓠꓬꓲ ꓟ ꓟꓸ ꓟꓲ ꓝꓲ ꓠꓬ ꓟ-ꓘꓳ ꓕꓳ ꓶ 7 ꓕꓱ 24 ꓝꓲꓸ ꓗꓪ ꓐꓰ 30 ꓝꓲꓸ ꓗꓪ ꓟ ꓥꓳ꓿ ꓠꓬꓲ ꓠꓬꓲ ꓟ ꓟꓸ ꓟꓲ ꓗꓪ ꓠꓬ ꓢꓲ ꓒꓽ ꓬꓰ-ꓢꓴ ꓠꓬ ꓕꓲ-ꓣ ꓐꓰ ꓢꓲ-ꓓꓳ-ꓟꓵꓽ ꓗꓪ ꓙꓰ ꓢꓲ ꓠꓬꓲ ꓠꓻ ꓫꓵꓽ ꓠꓻ ꓙꓰ ꓫꓬꓹ ꓖꓶ ꓔꓬ ꓟ ꓥꓳ꓿ ꓖꓳ ꓕꓲ ꓝꓲꓸ ꓗꓪ ꓠꓬ ꓦꓲ-ꓡꓲ ꓤ ꓟꓶ ꓤ ꓕꓲ ꓣꓳ ꓠꓬ ꓢꓲ ꓒꓽ ꓬꓰ-ꓢꓴ ꓔꓯ ꓗꓪ ꓡ ꓢꓲ ꓢꓲ ꓒꓽꓳ꓾ ꓥꓪ ꓮꓸ ꓟꓲꓽ ꓤ ꓔꓯ ꓠꓲꓽ ꓖꓼ ꓓꓳ ꓖꓶ ꓡꓯ ꓐꓰ ꓓꓰꓽˍ ꓡꓳ꓿ ꓖꓳ ꓕꓯ ꓠꓬ ꓢꓲ ꓒꓽ ꓬꓰ-ꓢꓴ ꓒꓳꓹ ꓖꓶˍ ꓕꓯ ꓤ ꓠꓱ ꓤ ꓜꓽ ꓓꓴ ꓔꓯ ꓮꓸ ꓠꓽ ꓔꓯ ꓖꓶ ꓜꓽ ꓜꓲꓼ ꓟꓽ ꓙꓳ ꓐꓰ ꓒꓳꓹ ꓖꓶˍ ꓡꓳ꓿ ꓖꓳ ꓕꓯ ꓠꓬ ꓦꓲ-ꓡꓲ ꓤ ꓟꓶ ꓤ ꓥ ꓟꓲ ꓢꓲ ꓒꓽꓳ ꓥ ꓡꓳ꓿ ꓢ ꓡ ꓠꓯꓸ ꓗꓪ ꓮꓸ ꓠꓽ ꓥ ꓟꓲ ꓤ ꓠꓱ ꓤ ꓜꓽ ꓟꓰꓽ ꓔꓯ ꓜꓽ ꓜꓲꓼ ꓙꓳˍ ꓡꓳ ꓐꓰ ꓕꓱ ꓡꓱ ꓐꓰ ꓒꓳꓹ ꓖꓶˍ ꓡꓳ꓿ ꓖꓳ ꓕꓯ ꓠꓬ ꓢꓲ ꓒꓽ ꓬꓰ-ꓢꓴ ꓡꓰ ꓦꓲ-ꓡꓲ ꓤ ꓟꓶ ꓤ ꓬꓲ ꓙꓵꓻ ꓠꓲꓹ ꓐꓰ ꓬꓲ ꓜꓻ ꓣꓳˍ ꓟ ꓓꓰꓽ ꓘꓶꓽ ꓔꓯ ꓢꓲ ꓒꓽ ꓬꓰ-ꓢꓴ ꓫꓱꓸ ꓤ ꓢꓲ ꓠꓬꓲ ꓬꓲ ꓮꓸ ꓟꓲꓽ ꓔꓯ ꓠꓲꓽ ꓖꓼ ꓓꓳ ꓖꓶˍ ꓟ ꓥꓳ꓿ ꓬꓲ ꓕꓲ ꓟꓳꓻ ꓠꓬ ꓕꓲ ꓟ ꓥꓳ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓣꓳ ꓔꓯ ꓐꓯ ꓖꓶ ꓡ ꓠꓲꓹ ꓫꓵˍ ꓟ ꓠꓬ ꓤ ꓠꓱ ꓤ ꓜꓽ ꓓꓴ ꓔꓯ ꓮꓸ ꓠꓽ ꓔꓯ ꓖꓶ ꓜꓽ ꓜꓲꓼ ꓟꓽ ꓙꓳ ꓐꓯˍ ꓟ ꓠꓬ ꓤ ꓠꓱ ꓤ ꓐꓯˍ ꓟ ꓠꓬ ꓪꓴ-ꓢ ꓡꓰ ꓢꓲ ꓚꓰꓼ ꓔ ꓟ ꓬꓲ-ꓢꓷ-ꓡꓰ ꓡ ꓞꓳ ꓐꓴ ꓐꓱ ꓶ ꓥꓳ꓿ ꓐꓯ ꓠꓲꓹ ꓫꓵˍ ꓟ ꓠꓬ ꓬꓲ-ꓢꓷ-ꓡꓰ ꓡ ꓞꓳ ꓐꓴ ꓥ ꓠꓬ ꓬꓴ-ꓓ ꓡ ꓞꓳ ꓐꓴ ꓠꓬ ꓪꓴ-ꓢ ꓡꓰ ꓢꓲ ꓚꓰꓼ ꓔ ꓟ ꓥ ꓠꓬꓲ ꓪꓴ-ꓢ ꓣꓱꓽ ꓛꓰ ꓒ ꓒꓬꓱ ꓘꓳ ꓣꓴ ꓟꓳ ꓟ ꓥꓳ꓿ ꓢꓲ ꓒꓽ ꓬꓰ-ꓢꓴ ꓡ ꓟ ꓥ ꓟꓲ ꓬꓲ ꓪꓽ ꓐꓱ ꓶ ꓟꓬꓽ ꓠꓬꓲ ꓥꓳ꓿ ꓕꓲ ꓟꓳ ꓑꓶꓸ ꓓꓴ ꓬꓴ-ꓓ ꓡ ꓞꓳ ꓐꓴ ꓠꓬ ꓣꓱꓽ ꓛꓰ ꓒ ꓒꓬꓱ ꓮ ꓕꓯ ꓟꓲ ꓘꓳ ꓣꓴ ꓟꓳ ꓟ ꓞꓳ ꓫꓵꓽ ꓕꓲ ꓫꓵꓽ ꓥꓳ꓿ ꓖꓳ ꓡꓱ ꓐꓯ ꓥ ꓟꓲ ꓠꓱꓸ ꓐꓯꓼ ꓞꓳ ꓫꓵꓽ ꓬꓴ-ꓓ ꓡ ꓞꓳ ꓟꓽ ꓥ ꓟ ꓞꓳ ꓫꓵꓽ ꓦꓲ-ꓡꓲ ꓡ ꓞꓳ ꓮꓽ ꓟꓬꓹ ꓙꓳ ꓡꓳ꓿ ꓠꓬꓲ ꓟꓲ ꓦꓲ-ꓡꓲ ꓤ ꓟꓶ ꓤ ꓥ ꓟꓲ ꓕꓱ ꓡꓱ ꓥꓳ꓿ ꓬꓲ ꓔꓯ ꓠꓬ ꓮꓸ ꓠꓽ ꓡꓰ ꓐꓰ ꓢꓲ ꓒꓽ ꓬꓰ-ꓢꓴ ꓔꓯ ꓡꓳ꓿ ꓖꓳ ꓡꓱ ꓐꓯ ꓥ ꓟꓲ ꓬꓲ ꓔꓯ ꓮꓸ ꓠꓽ ꓡꓰ ꓐꓰ ꓐꓯ ꓔꓯ ꓥ ꓟꓲ ꓬꓲ ꓠꓬ ꓜꓻ ꓣꓳ ꓠꓲꓹ ꓟ ꓡꓰ ꓙꓵꓻ ꓠꓲꓹ ꓡꓰ ꓐꓰ ꓢꓲ ꓒꓽ ꓬꓰ-ꓢꓴ ꓔꓯ ꓝꓸ ꓢꓲ ꓮꓸ ꓠꓽ ꓥ ꓟꓲ ꓤ ꓠꓱ ꓤ ꓜꓻ ꓟꓲꓽ ꓔꓯ ꓜꓽ ꓜꓲꓼ ꓙꓳˍ ꓡꓳ ꓐꓰ ꓕꓱ ꓡꓱ ꓐꓰ ꓒꓳꓹ ꓖꓶˍ ꓟ ꓐꓯ ꓘꓶ ꓥꓳ꓿ ꓐꓯ ꓠꓲꓹ ꓫꓵˍ ꓟ ꓠꓬ ꓬꓲ-ꓢꓷ-ꓡꓰ ꓡ ꓞꓳ ꓐꓴ ꓬꓴ-ꓓ ꓡ ꓞꓳ ꓐꓴ ꓘꓳ ꓣꓴ ꓟꓶˍ ꓟ ꓣꓱꓽ ꓛꓰ ꓝꓮꓲ ꓐꓲ ꓡꓶꓽ ꓐꓲ ꓓꓶ ꓡꓰ ꓞꓲ ꓢꓲ ꓠꓬꓲ ꓖꓳ ꓗꓪ ꓐꓰ ꓓꓳ ꓡ ꓟ ꓬꓲ ꓟꓲꓽ ꓬꓲ ꓐꓯꓼ ꓥ ꓟꓲ ꓥꓳ ꓠꓴ ꓘꓳ ꓣꓴ ꓜꓲꓼ ꓙꓳˍ ꓡꓳ꓿ ꓥꓳ ꓠꓴ ꓔꓯ ꓖꓶ ꓡꓯ ꓐꓰ ꓓꓰꓽˍ ꓟ ꓬꓲ ꓢꓲ ꓥꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓠꓬꓲ ꓠꓬꓲ ꓣꓳ ꓢꓷꓸ ꓠ ꓔ ꓟ ꓠꓬ ꓪꓴ-ꓢ ꓡ ꓞꓳ ꓪꓴ-ꓢ ꓡꓰ ꓢꓲ ꓚꓰ ꓔ ꓟ ꓬꓲ-ꓢꓷ-ꓡꓰ ꓐꓴ ꓬꓴ-ꓓ ꓡ ꓞꓳ ꓐꓴ ꓘꓳ ꓣꓴ ꓟꓶˍ ꓟ ꓕꓯꓽ ꓢꓲ ꓣꓱꓽ ꓛꓰ ꓬꓲ ꓟꓲꓽ ꓬꓲ ꓐꓯꓼ ꓮꓸ ꓔꓲꓸ ꓤ ꓟ ꓡꓰ ꓠꓬꓲ ꓦꓲ-ꓡꓲ ꓤ ꓟꓶ ꓤ ꓐꓱ ꓶ ꓠꓬ ꓮꓽ ꓘꓶꓸ ꓪꓴꓽˍ ꓟ ꓮꓽ ꓘꓶꓸ ꓒꓵꓽˍ ꓟ ꓣꓱꓽ ꓛꓰ ꓒꓬꓱꓼ ꓡ ꓡꓳ꓿ ꓖꓳ ꓡꓱ ꓐꓯ ꓥ ꓟꓲ ꓠꓬꓲ ꓠꓬꓲ ꓬꓲ-ꓢꓷ-ꓡꓰ ꓡ ꓞꓳ ꓐꓴ ꓥ ꓟ ꓕꓲ ꓡꓰ ꓠꓬꓲ ꓠꓬꓲ ꓣꓳ ꓤꓶꓻ ꓠꓯꓸꓼ ꓗꓪ ꓥ ꓟꓲ ꓪꓴ-ꓢ ꓦ ꓡꓱ ꓢꓴ ꓟꓬꓽ ꓠꓬꓲ ꓠꓬ ꓪꓴ-ꓢ ꓖꓶ ꓡ ꓟ ꓣꓱꓽ ꓛꓰ ꓮꓽ ꓟꓬꓹ ꓙꓳ ꓡꓳ꓿ ꓣꓳ ꓔꓯ ꓖꓶ ꓡ ꓠꓹ ꓟ ꓟꓲ ꓮꓽ ꓟꓬꓹ ꓙꓳ ꓡꓳ꓿ ꓖꓳ ꓡꓱ ꓐꓯ ꓥ ꓟꓲ ꓠꓬꓲ ꓠꓬꓲ ꓟ ꓪꓴ-ꓢ ꓦ ꓡꓱ ꓢꓴ ꓠꓬ ꓪꓴ-ꓢ ꓣꓱꓽ ꓛꓰ ꓔꓯ ꓣꓳ ꓘꓳ ꓣꓴ ꓟꓽ ꓗꓴꓸ꓾ ꓘꓳ ꓣꓴ ꓟꓶ ꓥꓳ ꓐꓯ ꓥ ꓟꓲ ꓒꓵꓽ ꓗ ꓚꓰꓼ ꓟꓽ ꓗꓴꓸ꓾ ꓮ ꓡꓲ ꓘꓶꓸ ꓞꓲ ꓒꓵꓽ ꓐꓯ ꓟ ꓣꓳ ꓟꓽ ꓢꓷ꓿ ꓖꓳ ꓡꓱ ꓐꓯ ꓥ ꓟꓲ ꓠꓬꓲ ꓠꓬꓲ ꓣꓳ ꓔꓯ ꓢꓷꓸ ꓚꓰ ꓠꓲꓹ ꓫꓵˍ ꓟ ꓠꓬ ꓦꓲ-ꓡꓲ ꓤ ꓟꓶ ꓤ ꓥ ꓡꓳ꓿ ꓦꓲ-ꓡꓲ ꓤ ꓟꓶ ꓤ ꓠꓬ ꓪꓴ-ꓢ ꓤ ꓠꓱ ꓐꓴ ꓘꓳ ꓣꓴ ꓟꓶˍ ꓟ ꓣꓱꓽ ꓛꓰ ꓠꓬ ꓮ ꓡꓲ ꓘꓶꓸ ꓞꓲ ꓒꓵꓽˍ ꓟ ꓬꓲ ꓟꓲꓽ ꓬꓲ ꓐꓯꓼ ꓬꓲ ꓘꓳ ꓣꓴ ꓟꓶˍ ꓟ ꓗꓪ ꓐꓰ ꓬꓲ ꓢꓷꓸ ꓓꓻ ꓡꓳ꓿ ꓕꓱ ꓟ ꓑꓶꓸ ꓓꓴ ꓠꓬꓲ ꓠꓬꓲ ꓦꓲ-ꓡꓲ ꓤ ꓟꓶ ꓤ ꓥ ꓟꓲ ꓣꓳ ꓔꓯ ꓐꓯ ꓖꓶ ꓡ ꓔꓬ ꓟ ꓠꓬ ꓥꓪ ꓬꓲ ꓟꓲꓽ ꓬꓲ ꓐꓯꓼ ꓘꓳ ꓣꓴ ꓟꓶˍ ꓟ ꓡꓰ ꓠꓬꓲ ꓮꓽ ꓘꓶꓸ ꓥꓪ ꓢ ꓟꓳ ꓮꓽ ꓘꓶꓸ ꓒꓵꓽ ꓗ ꓚꓰꓸ ꓡꓳ꓿ ꓠꓴ ꓪꓽ ꓪꓴ-ꓢ ꓦ ꓡꓱ ꓢꓴ ꓐꓴ ꓪꓴ-ꓢ ꓣꓱꓽ ꓛꓰ ꓠꓴ ꓪꓽ ꓮꓽ ꓟꓬꓹ ꓘꓳ ꓣꓴ ꓟꓶˍ ꓕꓯ ꓠꓽ ꓒꓵꓽ ꓗ ꓜꓴ ꓜꓴ ꓚꓰꓸ꓾ ꓒꓵꓽ ꓗ ꓚꓰꓸ ꓢꓲ ꓠꓬꓲ ꓪꓴ-ꓢ ꓔꓯ ꓢ ꓟꓳ ꓠ ꓗꓹ ꓡꓳ ꓐꓯ ꓟ ꓬꓲ ꓢꓲ ꓥ ꓡꓳ꓿ ꓪꓴ-ꓢ ꓔꓯ ꓫꓸ ꓟꓳ ꓫꓸ ꓟꓳ ꓖꓶ ꓪ ꓔꓲ ꓕꓯ ꓢꓲ ꓟ ꓪ ꓔꓲ ꓥꓳ꓿ ꓬꓲ ꓡꓯ ꓐꓰ ꓠꓬ ꓪ ꓠꓬ ꓟ ꓥꓳ꓿ ꓬꓲ ꓠꓬ ꓮ ꓘꓶ ꓙꓬ ꓟ ꓥ ꓡꓳ꓿ ꓬꓲ ꓙ ꓗꓴ ꓠꓲ ꓕꓲ ꓞꓲ ꓓ ꓥꓳ꓿ ꓬꓲ ꓙ ꓗꓴ ꓠꓲ ꓕꓲ ꓞꓲ ꓓ ꓥꓳ꓿ ꓕꓲ ꓞꓲ ꓕꓲ ꓑ ꓓ ꓥꓳ꓿ ꓕꓲ ꓞꓲ ꓕꓲ ꓑ ꓓ ꓥꓳ꓿ ꓬꓲ ꓙ ꓗꓴ ꓠꓲ ꓕꓲ ꓞꓲ ꓓ ꓥꓳ꓿ ꓟꓴ ꓗꓪ ꓢ ꓕꓲ ꓘꓶꓸ ꓡꓳ꓿ ꓟꓲ ꓟꓲ ꓬꓲ ꓔꓯ ꓞꓳ ꓢꓲ ꓟ ꓕꓲ ꓦ ꓐ ꓬꓲ ꓔꓯ ꓒꓵꓽ ꓢꓲ ꓟ ꓛ ꓬꓲ ꓙ ꓖꓴ ꓠꓲ ꓕꓲ ꓞꓲ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓕꓲ ꓞꓲ ꓕꓲ ꓑ ꓓ ꓥꓳ꓿ ꓕꓲ ꓞꓲ ꓕꓲ ꓑ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓣꓳ ꓔꓯ ꓛ ꓖꓴ ꓡꓰ ꓞꓳ ꓞꓹ ꓕꓯ ꓣꓳ ꓔꓯ ꓬꓲ ꓡꓰ ꓚꓳ ꓙ ꓢꓲ ꓠꓬꓲ ꓕꓲ ꓠꓬꓲ ꓡꓰ ꓕꓲ ꓠꓬꓲ ꓔ ꓙ ꓡꓳ꓿ ꓣꓳ ꓪꓴ-ꓢ ꓔꓯ ꓫꓸ ꓟꓳ ꓠꓯ ꓡꓳ꓿ ꓬꓲ ꓙ ꓖꓴ ꓠꓲ ꓕꓲ ꓞꓲ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓕꓲ ꓞꓲ ꓕꓲ ꓑ ꓓ ꓥꓳ꓿ ꓕꓲ ꓞꓲ ꓕꓲ ꓑ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓝꓮꓲ ꓙ ꓢꓲ ꓥ ꓟꓲ ꓢꓲ-ꓢꓲ-ꓡꓲ-ꓮ ꓮ ꓕꓳ ꓡꓰ ꓦ ꓢꓯꓼ ꓟꓶˍ ꓟ ꓢꓲ ꓫꓸ ꓕꓳ ꓪ ꓝꓲ ꓔꓯ ꓑꓯꓹ ꓟ ꓖꓴ ꓩꓴ ꓡ ꓥꓳ꓿ ꓮꓽ ꓚꓵ ꓢꓴ ꓧꓪ ꓧꓪ ꓙꓳ ꓙꓳ ꓢꓴ ꓔꓯ ꓠꓲꓹ ꓠꓴ ꓠꓹ ꓟ ꓞꓳ ꓗꓽ ꓖꓶ ꓠꓹ ꓟ ꓢꓲ ꓫꓬ ꓕꓳ ꓶ ꓝꓲ ꓗꓪ ꓐꓰ ꓕꓱ ꓡꓱ ꓢꓰꓼ ꓖꓶˍ ꓟ ꓥꓳ꓿ ꓞꓳ ꓗꓽ ꓖꓶˍ ꓕꓯ ꓣꓳ ꓠꓲꓹ ꓟ ꓘꓴ ꓗꓪ ꓢꓲ ꓡꓲ ꓟ ꓔꓯ ꓟꓶˍ ꓟ ꓥꓳ꓿ ꓞꓳ ꓗꓽ ꓖꓶˍ ꓟ ꓢꓲ ꓫꓬ ꓕꓳ ꓶ ꓝꓲ ꓔꓯ ꓣꓳ ꓵ ꓠꓬ ꓠꓱꓸ ꓐꓰ ꓢꓴ ꓔꓯ ꓞꓳ ꓗꓽ ꓖꓶ ꓠꓹ ꓟ ꓢꓰꓼ ꓖꓶ ꓢꓲ ꓬꓰ-ꓢꓴ ꓡꓰ ꓡꓲ ꓐꓳ ꓔꓶꓸ ꓓꓴ ꓗꓪ ꓣꓳ ꓐꓱ ꓶ ꓢꓯꓼ ꓟꓬ ꓖꓶˍ ꓟ ꓐꓶ ꓓꓴ ꓣꓳ ꓝꓴꓲ ꓔꓯ ꓡꓲ ꓙꓰˍ ꓟ ꓔꓯ ꓣꓳ ꓔꓴ ꓙꓽ ꓠꓹ ꓟ ꓬꓲ ꓙꓽ ꓡ ꓟ ꓥꓳ꓿ ꓥꓪ ꓐꓶ ꓓꓴ ꓣꓳ ꓕꓲ ꓣꓳ ꓡꓰ ꓕꓲ ꓣꓳ ꓝꓴꓲ ꓗꓽ ꓖꓶ ꓠꓹ ꓟ ꓐꓱ ꓶ ꓢꓲ ꓫꓬ ꓕꓳ ꓶ ꓝꓲ ꓗꓪ ꓐꓰ ꓦ ꓢꓲ ꓪꓽ ꓣꓳ ꓔꓲ ꓬꓲ ꓡꓯ ꓟꓴꓽ ꓗꓪ ꓕꓳ ꓶ 103 ꓕꓱ 12 ꓝꓲ ꓗꓪ ꓐꓶ ꓓꓴ ꓐꓰ ꓐꓶ ꓓꓴ ꓮ ꓶꓸ ꓛꓲ ꓗꓳꓸ ꓞꓹ ꓠꓬ ꓬꓲ ꓡꓰ ꓣꓳ ꓛꓬꓻ ꓖꓴ ꓥꓳ ꓖꓴ ꓔꓯ ꓣꓳ ꓔꓯ ꓐꓰ ꓖꓳ ꓶꓻ ꓛꓲ ꓣꓳ ꓔꓯ ꓙꓰꓳ꓿ ꓬꓲ-ꓩꓴ-ꓢꓳ ꓕꓳ ꓶ 1 ꓕꓱ 7 ꓝꓲ ꓗꓪ ꓐꓰ 8 ꓝꓲ ꓗꓪ ꓛꓲ ꓪꓴ-ꓢ ꓠꓬ ꓬꓲ ꓑꓳ ꓞꓹ ꓟ ꓣꓱꓽ ꓛꓲ ꓣꓳ ꓔꓯ ꓦꓳꓸ ꓦꓳ ꓖꓶ ꓡ ꓢꓲ ꓙꓲ-ꓢꓴ ꓠꓯꓸꓼ ꓗꓪ ꓬꓲ ꓫꓵꓽ ꓡꓰ ꓣꓳ ꓔꓯ ꓫꓴꓹ ꓣꓴˍ ꓟ ꓐꓰ ꓛꓬꓻ ꓖꓴ ꓗꓽ ꓖꓶˍ ꓟ ꓟꓶ ꓡꓰ ꓝꓲꓳ꓿ 1 ꓬꓳ-ꓦ ꓕꓳ ꓶ 1 ꓕꓱ 9 ꓝꓲ ꓗꓪ ꓖꓳ ꓡꓱ ꓥ ꓟꓲ ꓣꓳ ꓝꓴꓲ ꓣꓳ ꓣꓷꓠꓸ ꓕꓯ ꓠꓽ ꓣꓳ ꓝꓴꓲ ꓬꓲ ꓗꓽ ꓖꓶ ꓢꓲ ꓟꓽ ꓙꓲ ꓫꓬꓻ ꓟ ꓮꓽ ꓙꓵ ꓗꓪ ꓐꓰ ꓫꓵꓽ ꓫꓬ ꓡꓲ ꓝꓲ ꓠꓹ ꓟ ꓪꓴ-ꓢ ꓠꓬ ꓦ ꓡꓱ ꓐꓳˍ ꓟ ꓐꓰ ꓔꓱꓹ ꓜꓳꓽˍ ꓟ ꓥ ꓡꓳ꓿ ꓓ-ꓠꓲ-ꓡꓲ ꯊꓳ ꓶ 9 ꓕꓱ 9 ꓝꓲ ꓗꓪ ꓥꓪ ꓠꓴꓽ ꓠꓬ ꓠꓴ ꓔꓯ ꓒꓳꓹ ꓔꓳ ꓘꓶꓽˍ ꓟꓲ ꓥꓪ ꓠꓴꓽ ꓪꓴ-ꓢ ꓠꓴ ꓠꓽ ꓫꓱꓸ ꓤ ꓠꓲꓹ ꓐꓰ ꓗꓽ ꓖꓶˍ ꓟ ꓐꓲ ꓞꓹ ꓢꓴ ꓥ ꓡꓳ꓿ ꓬꓲ-ꓢ-ꓬ ꓕꓳ ꓶ 43 ꓕꓱ 25 ꓝꓲ ꓗꓪ ꓠꓴ ꓪꓽ ꓛꓬꓻ ꓖꓴ ꓥꓳꓽ ꓖꓴ ꓔꓯ ꓫꓵꓻ ꓦ ꓗꓷ ꓢꓴ ꓠꓽ ꓥꓪ ꓡꓰ ꓥꓳ꓿ ꓠꓴ ꓪꓽ ꓝꓴꓲ ꓔꓯˍ ꓟꓲ ꓥꓪ ꓟꓽ ꓚꓵ ꓔ꓿ ꓬꓰ-ꓡꓲ-ꓟꓲ ꓕꓳ ꓶ 31 ꓕꓱ 24 ꓝꓲ ꓗꓪ ꓬꓴ-ꓓ ꓟꓴꓽˍ ꓐꓰ ꓖꓳ ꓗꓪ ꓟ ꓡꓳ ꓒꓱ ꓮꓽ ꓙꓵ ꓗꓪ ꓠꓬ ꓟꓬꓱꓽ ꓬꓰ ꓤ ꓢꓴˍ ꓐꓰ ꓮ ꓣꓳ ꓡꓳꓸ ꓢꓴ ꓐꓴ ꓔꓬ ꓐꓲ ꓡꓰˍ ꓥꓳ꓿ ꓡꓴꓽ-ꓗꓹ ꓕꓳ ꓶ 5 ꓕꓱ 20 ꓝꓲ ꓗꓪ ꓬꓲ ꓪꓽ ꓙꓵꓻ ꓠꓲꓹ ꓔꓯ ꓬꓰ-ꓢꓴ ꓟꓳꓻ ꓖꓶ ꓠꓬ ꓬꓲ ꓡꓰ ꓛꓲ ꓫꓵꓸ ꓡꓰ ꓫꓵꓸ ꓢꓴ ꓔꓯ ꓞꓳ ꓤꓽꓳ ꓠꓴ ꓝꓴꓲ ꓗꓽ ꓖꓶ ꓗꓷꓳ ꓐꓰ ꓗꓷˍ ꓡꓳ꓿ ꓡꓴꓽ-ꓗꓹ ꓕꓳ ꓶ 6 ꓕꓱ 37 ꓝꓲ ꓗꓪ ꓠꓴ ꓪꓽ ꓠꓬ ꓢꓴ ꓔꓯ ꓕꓽ ꓙꓽ ꓘꓶꓽ꓿ ꓖꓳ ꓡꓱ ꓠꓬ ꓠꓴ ꓪꓽ ꓔꓯˍ ꓟꓲ ꓟꓽ ꓙꓽ ꓘꓶꓽ ꓡ꓿ ꓢꓴ ꓔꓯ ꓐꓯ ꓟꓴ ꓔꓽ ꓞꓰꓻ꓿ ꓖꓳ ꓡꓱ ꓠꓬ ꓠꓴ ꓪꓽ ꓔꓯˍ ꓟꓲ ꓐꓯ ꓟꓴ ꓟꓽ ꓞꓰꓻ ꓡ꓿ ꓢꓴ ꓔꓯ ꓗꓽ ꓖꓶ꓿ ꓖꓳ ꓡꓱ ꓠꓬ ꓠꓴ ꓪꓽ ꓔꓯˍ ꓟꓲ ꓗꓽ ꓖꓶ ꓡ ꓥꓳ꓿ ꓠꓽ ꓠ ꓘꓳ ꓣꓴ ꓢ ꓛꓲ ꓔꓯ ꓮ ꓘꓶꓻ ꓫꓸ ꓟꓳ ꓐꓲ ꓡꓴ ꓬꓰ ꓟ ꓫꓬꓹ ꓕꓳ ꓝꓲ ꓗꓪ ꓐꓰ ꓦ ꓢꓰ ꓪꓽ ꓣꓳ ꓓꓰ ꓡꓯ ꓮꓽ ꓙꓵ ꓢꓴ ꓧꓪ ꓧꓪ꓿ꓝꓴꓲ ꓔꓯ ꓠꓴ ꓟꓲ ꓙ ꓣ ꓥꓳ꓿ ꓥꓪ ꓔꓯ ꓠꓴ ꓘꓳ ꓣꓳ ꓖꓶ ꓥꓪ ꓛꓬ ꓗꓹ ꓟ ꓝꓴꓲ ꓮ ꓟꓬ ꓙꓳˍ ꓟꓲ ꓢꓲ ꓒꓽ ꓠꓴ ꓥꓪ ꓔꓯ ꓖꓽ ꓖꓶ ꓡꓯ꓿ ꓟꓲ ꓠꓯ ꓗꓹ ꓛꓲ ꓓꓴ ꓕꓲ ꓞꓲ ꓟ ꓕꓶ ꓞ ꓕꓲ ꓠꓬꓲ ꓠꓬ ꓐꓬ ꓡꓰ ꓥꓳ꓿ ꓖꓳ ꓟ ꓥꓪ ꓢꓲ ꓡꓳ ꓢꓲ ꓒꓽ ꓠꓴ ꓠꓯ ꓗꓪ ꓡꓰ ꓕꓲ ꓞꓲ ꓢꓯꓸ ꓟꓬ ꓗꓹ ꓛꓲ ꓓꓴ ꓙꓳˍ ꓠꓬꓲ ꓢꓲ ꓒꓽ ꓠꓴ ꓥꓪ ꓔꓯ ꓚꓴ ꓤ ꓡꓯ꓿ ꓥꓪ ꓚꓲ ꓛꓬ ꓔꓯ ꓦ ꓡꓱ ꓐꓪ ꓟ ꓗꓪ ꓐꓰ ꓝꓮꓲ ꓚ ꓢꓲ ꓠꓬꓲ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓪꓴ-ꓢ ꓟꓸ ꓟꓲ ꓔꓯ ꓠ ꓠꓹ ꓓꓴ ꓬꓲ ꓡꓯ꓿ ꓡ ꓞꓳ ꓕꓲ ꓣꓳ ꓟ ꓟꓬꓱ ꓐꓯˍ ꓟ ꓮ ꓘꓶꓸ ꓬꓰ ꓙꓬ ꓡꓳ꓿ ꓟꓬꓱ ꓐꓯˍ ꓟ ꓠꓬ ꓬꓲ ꓮ ꓡꓲ ꓫꓵꓽ ꓡ ꓞꓳ ꓥ꓾ ꓬꓲ ꓮꓽ ꓟ ꓥ꓾ ꓮꓸ ꓫꓵꓽ ꓡ ꓞꓳ ꓥ ꓐꓯˍ ꓟ ꓢꓶꓽ ꓢꓶꓽ ꓡꓰ ꓢꓷꓸ ꓓꓻˍ ꓡꓳ꓿ ꓖꓳ ꓡꓱ ꓠꓬꓲ ꓡ ꓞꓳ ꓕꓲ ꓣꓳ ꓟ ꓬꓲ ꓟꓬꓱ ꓐꓯ ꓟꓴ ꓖꓶ ꓡ ꓕꓯ ꓣꓳ ꓠꓬ ꓬꓲ ꓟꓬꓱ ꓮ ꓡꓲ ꓥ ꓐꓯˍ ꓟ ꓢꓷꓸ ꓡꓰˍ ꓟ ꓡꓰ ꓟꓽ ꓞꓲ ꓬꓲ ꓐꓰ ꓗꓴꓸ ꓜꓲꓼ ꓙꓳ ꓠꓹ ꓟ ꓬꓲ ꓐꓰ ꓢꓸ ꓪ ꓕꓱ ꓠꓹ ꓟ ꓙꓴꓽ ꓪ ꓟꓶ ꓡꓰˍ ꓡꓳ꓿ ꓬꓲ ꓟꓬꓱ ꓘꓴꓻˍ ꓟ ꓠꓬ ꓜꓲꓻˍ ꓟ ꓕꓲ ꓫꓵꓽ ꓥ ꓡꓳ꓿ ꓕꓲ ꓟ ꓡꓰ ꓐꓰ ꓡ ꓞꓳ ꓕꓲ ꓣꓳ ꓟ ꓬꓲ ꓟꓬꓱ ꓔꓯ ꓐꓯ ꓟꓴ ꓖꓶ ꓡ ꓕꓯ ꓖꓳ ꓟ ꓠꓬ ꓬꓲ ꓐꓯ ꓟꓴ ꓖꓶˍ ꓟ ꓖꓳ ꓕꓲ ꓣꓳ ꓐꓰ ꓗꓴꓸ ꓜꓲꓼ ꓙꓳ ꓠꓲꓹ ꓫꓵˍ ꓡꓳ꓿ ꓕꓲ ꓚꓱꓹ ꓐꓯ ꓠꓬ ꓢꓸ ꓪ ꓕꓱ ꓠꓲꓹ ꓫꓵˍ ꓡꓳ꓿ ꓢꓸ ꓪ ꓕꓱ ꓜꓲꓻˍ ꓡꓳ ꓐꓯˍ ꓟ ꓬꓰ ꓢꓲ ꓥ ꓡꓳ꓿ ꓬꓲꓼ ꓤ ꓠꓬꓲ ꓤ ꓐꓴ ꓓꓳ ꓬꓲ ꓕꓳ ꓗꓪ ꓪꓴ-ꓢ ꓠꓬ ꓬꓲ ꓟꓬꓱ ꓔꓯ ꓐꓯ ꓟꓴ ꓖꓶ ꓡ ꓡꓳ꓿ ꓬꓲ ꓟꓬꓱ ꓠꓬ I am who I am ꓐꓯˍ ꓟ ꓡꓰ ꓐꓰ ꓥꓪ ꓠꓬ ꓥꓪ ꓥ ꓡꓳ ꓐꓯˍ ꓟ ꓬꓲ ꓟꓬꓱ ꓥ ꓡꓳ꓿ ꓖꓳ ꓡꓱ ꓠꓬꓲ ꓪꓴ-ꓢ ꓠꓬ ꓣꓳ ꓪꓴꓸ ꓠꓶꓸ ꓗꓪ ꓐꓰ ꓓꓵꓽ ꓙꓽ ꓑꓰ ꓓꓵꓽ ꓙꓽ ꓟꓽ ꓞꓲ ꓟꓽ ꓓ ꓟ ꓡꓰ ꓐꓰ ꓬꓲ ꓟꓬꓱ ꓥ ꓟꓲ ꓓꓵꓽ ꓙꓽ ꓑꓰ ꓓꓵꓽ ꓙꓽ ꓞꓲ ꓟꓽ ꓓ ꓫꓬꓽ ꓫꓬꓽ ꓡꓰ ꓣꓳ ꓬꓲ ꓔꓯ ꓢꓷꓸ ꓟꓽ ꓓ꓿ ꓖꓳ ꓡꓱ ꓐꓯ ꓥ ꓟꓲ ꓬꓲ ꓠꓬ ꓬꓲ ꓮꓽ ꓟ ꓥ ꓐꓯˍ ꓟ ꓬꓲ ꓟꓬꓱ ꓠꓬ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓬꓲ ꓟꓬꓱ ꓐꓯˍ ꓟ ꓠꓬ ꓬꓲ ꓥ ꓡꓳ ꓐꓰ ꓐꓯˍ ꓟ ꓡꓰ ꓐꓰ ꓬꓲ ꓔꓯ ꓠꓬ ꓮꓽ ꓟꓲ ꓕꓯ ꓟꓽ ꓙꓳ꓾ ꓠꓬꓲꓸ ꓠꓬꓲ ꓟꓽ ꓙꓳ꓾ ꓢꓸ ꓠꓯ ꓟꓽ ꓙꓳ꓾ ꓬꓲ ꓙꓵꓹ ꓠꓬ ꓬꓲ ꓔꓯ ꓟꓽ ꓞꓳ ꓔꓲ ꓓ꓾ ꓬꓲ ꓠꓬ ꓮ ꓕꓯˍ ꓟꓲ ꓫꓸ ꓔꓬ ꓡꓳ꓾ ꓮ ꓕꓯˍ ꓟꓲ ꓫꓬꓼ ꓪꓽ ꓙꓳ ꓢꓴ ꓥ ꓡꓳ ꓐꓯˍ ꓟ ꓣꓳ ꓢꓷꓸ ꓪˍ ꓡꓳ꓿ ꓖꓳ ꓡꓱ ꓠꓬꓲ ꓬꓲ ꓠꓬ ꓬꓲ ꓟꓬꓱ ꓔꓯ ꓐꓯ ꓟꓴ ꓖꓶ ꓠꓲꓹ ꓫꓵˍ ꓟ ꓑꓶꓸ ꓓꓴ ꓣꓳ ꓟꓲ ꓠꓯ ꓞꓳ ꓤ ꓠꓬ ꓬꓲ ꓔꓯ ꓢꓷꓸ ꓡꓰ ꓠꓹ ꓟ ꓬꓲ ꓮꓽ ꓟ ꓥ ꓐꓯˍ ꓟ ꓔꓯ ꓕꓲ ꓑꓶꓸ ꓕꓲ ꓡꓯꓼ ꓣꓳ ꓢꓷꓸ ꓠꓹ ꓟ ꓐꓱ ꓶ ꓝꓮꓲ ꓬꓲ ꓔꓯ ꓣꓳ ꓢꓸ ꓪ ꓕꓱ ꓠꓹ ꓟ ꓐꓱ ꓶ ꓬꓲ ꓠꓬ ꓠꓲꓹ ꓡꓶꓽ ꓙꓳˍ ꓡꓳ ꓐꓯˍ ꓟ ꓬꓲ ꓢꓶꓽ ꓥ ꓡꓳ꓿ ꓡ ꓞꓳ ꓕꓲ ꓣꓳ ꓟ ꓬꓲ ꓟꓬꓱ ꓔꓯ ꓟꓽ ꓐꓯ ꓟꓴ ꓖꓶ ꓕꓯ ꓮ ꓡꓲ ꓥ ꓟꓲ ꓣꓳ ꓬꓲ ꓔꓯ ꓢꓷꓸ ꓟꓽ ꓓ꓿ ꓬꓲ ꓟꓽ ꓐꓯ ꓟꓴ ꓖꓶ ꓐꓰ ꓡ ꓞꓳ ꓕꓲ ꓣꓳ ꓟ ꓬꓲ ꓟꓬꓱ ꓔꓯ ꓣꓳ ꓢꓷꓸ ꓟꓽ ꓓ꓿ ꓕꓲ ꓟ ꓡꓰ ꓐꓰ ꓪꓴ-ꓢ ꓠꓬ ꓬꓲ ꓟꓬꓱ ꓔꓯ ꓟꓽ ꓐꓯ ꓟꓸ ꓖꓶ ꓣꓳ ꓠꓬ ꓬꓲ ꓔꓯ ꓢꓷꓸ ꓟꓽ ꓓ ꓟ ꓡꓰ ꓐꓰ ꓬꓲ ꓔꓯ ꓣꓳ ꓮ ꓡꓲ ꓥ ꓟꓲ ꓙ ꓡꓯꓽ ꓘꓳ ꓟꓽ ꓠ꓿ ꓕꓲ ꓟ ꓠꓬ ꓠꓯꓸ ꓟ ꓚꓱ ꓘꓶꓽ ꓪꓴ-ꓢ ꓠꓲꓹ ꓡꓶꓽ ꓥ ꓡꓳ꓿ ꓬꓲ ꓠꓬ ꓟꓲ ꓠꓯ ꓞꓳ ꓤ ꓔꓯ ꓚꓰꓼ ꓔ ꓟ ꓡꓰ ꓟꓽ ꓞꓲ ꓬꓲ ꓮꓽ ꓟ ꓥ ꓬꓲ ꓮ ꓡꓲ ꓫꓵꓽ ꓥ ꓐꓯˍ ꓟ ꓬꓲ ꓟꓬꓱ ꓔꓯ ꓐꓯ ꓟꓴ ꓖꓶ ꓡ ꓟ ꓗꓪ ꓐꓰ ꓣꓳ ꓠꓬ ꓬꓲ ꓮꓽ ꓟ ꓥ ꓡ ꓮ ꓡꓲ ꓫꓵꓽ ꓪꓴ-ꓢ ꓥ ꓡ ꓮ ꓡꓲ ꓠꓲꓹ ꓡꓶꓽ ꓙꓳˍ ꓡ ꓐꓯˍ ꓟ ꓬꓲ ꓣꓳ ꓔꓯ ꓟꓴ ꓖꓶ ꓡ ꓡꓳ꓿ ꓬꓲ ꓠꓬ ꓬꓲ ꓟꓬꓱ ꓔꓯ ꓟꓳ-ꓫꓲ ꓔꓯ ꓐꓯ ꓟꓴ ꓖꓶˍ ꓕꓯ ꓥꓪ ꓠꓬ ꓥꓪ ꓥ ꓡꓳ꓿ ꓠꓴ ꓪꓽ ꓮ ꓒꓵꓽ ꓮ ꓑ ꓮ-ꓐ-ꓣ ꓬ-ꓗꓴ ꓐꓴ ꓬꓲ ꓪꓴ-ꓢ ꓥ ꓡꓳ ꓐꓰ ꓐꓯˍ ꓡꓳ꓿ ꓕꓲ ꓚꓱꓹ ꓐꓯ ꓥꓳ ꓐꓯ ꓠꓬ ꓞꓳ ꓤ ꓠꓬ ꓫꓴꓽ ꓖꓳ ꓡꓱ ꓐꓯ ꓥ ꓟꓲ ꓬꓲ ꓠꓬ ꓕꓲ ꓑꓶꓸ ꓐꓲ ꓕꓲ ꓑꓶꓸ ꓕꓲ ꓚ ꓐꓲ ꓕꓲ ꓚ ꓫꓸ ꓓꓻˍ ꓟ ꓫꓵꓻ ꓟꓽ ꓓ ꓟ ꓪꓴ-ꓢ ꓥ ꓡꓳ꓿ ꓝꓮꓲ ꓠꓱ ꓠꓲꓹ ꓮꓽ ꓘꓶꓸ ꓪꓴꓽ ꓟ ꓪꓴ-ꓢ ꓥꓳ ꓐꓯˍ ꓟ ꓬꓲ ꓐꓯ ꓟꓴ ꓖꓶ ꓡ ꓡꓳ꓿ ꓗꓳ ꓡꓱ ꓠꓬꓲ ꓟꓬꓱ ꓕꓱ ꓟ ꓬꓲ ꓗꓸ ꓠꓯꓸ ꓢꓲ ꓗꓪ ꓬꓲ ꓮꓲ-ꓓꓯ-ꓓ-ꓔꓲ ꓐꓯˍ ꓟ ꓬꓲ ꓮ ꓡꓲ ꓫꓵꓽ ꓥ ꓐꓯˍ ꓟ ꓣꓳ ꓢꓷꓸˍ ꓟ ꓡꓰ ꓐꓰ ꓪꓴ-ꓢ ꓠꓬ ꓮ ꓡꓲ ꓫꓵꓽ ꓪꓴ-ꓢ ꓥ ꓐꓯˍ ꓟ ꓣꓳ ꓢꓷꓸ ꓡꓰꓳ꓿ ꓪꓴ-ꓢ ꓠꓬ ꓬꓲ ꓟꓬꓱ ꓔꓯ ꓠꓲꓹ ꓪꓴꓽ ꓪꓴꓽ ꓡꓰ ꓐꓯ ꓟꓴ ꓖꓶ ꓡ ꓟ ꓑꓶꓸ ꓓꓴ ꓣꓳ ꓠꓬ ꓬꓲ ꓔꓯ ꓢꓷꓸ ꓪ ꓡꓰꓳ꓾ ꓬꓲ ꓔꓯ ꓙꓵꓻ ꓪ ꓡꓰꓳ꓿ ꓕꓱ ꓟ ꓠꓬ ꓪꓴ-ꓢ ꓣꓳ ꓛꓰ ꓥ ꓡꓳ꓿ ꓠꓲꓹ ꓠꓯꓸ ꓟ ꓬꓲꓼ ꓤ ꓠꓬꓲ ꓤ ꓐꓴꓳ꓾ ꓕꓱ ꓕꓲ ꓠꓽ ꓗꓪ ꓗ-ꓕꓳ-ꓡꓲ ꓘꓴ ꓜꓲ ꓞꓳ ꓙꓵꓻ ꓔꓬ ꓟ ꓥꓪ ꓙꓵꓻ ꓡꓳ ꓐꓯˍ ꓟ ꓗꓪ ꓪꓴ-ꓢ ꓠꓬ ꓬꓲ ꓟꓬꓱ ꓔꓯ ꓞꓳ ꓤ ꓢꓷꓸ ꓠꓹ ꓟ ꓐꓱ ꓐꓯ ꓟꓴ ꓖꓶ ꓗꓷꓳ ꓐꓯˍ ꓟ ꓔꓯ ꓣꓳ ꓠ ꓠꓹ ꓗꓷ ꓟ ꓥ ꓡꓳ꓿ ꓡꓯꓼ ꓫꓵ ꓕꓲ ꓠꓽ ꓗꓪ ꓠꓬ ꓪꓴ-ꓢ ꓟꓴ ꓖꓶˍ ꓟ ꓪꓴ-ꓢ ꓠꓬ ꓬꓲ ꓟꓴ ꓖꓶˍ ꓟ ꓑꓶꓸ ꓓꓴ ꓞꓳ ꓤ ꓠꓬ ꓬꓲ ꓟꓽ ꓐꓲ ꓜꓲꓽ ꓟ ꓬꓲ ꓢꓷꓸ ꓡꓰꓳ ꓐꓯˍ ꓟ ꓔꓯ ꓣꓳ ꓠ ꓠꓹ ꓓꓴ ꓬꓰ ꓡꓯ꓿ ꓕꓱ ꓕꓲ ꓠꓽ ꓪꓴ-ꓢ ꓟꓸ ꓟꓲ ꓟꓸ ꓖꓶˍ ꓟ ꓔꓯ ꓠꓬ ꓕꓲ ꓗꓪ ꓞꓹ ꓠꓽ ꓔ ꓫꓵꓽ ꓥꓳ ꓢ ꓟꓳ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓺꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓲ ꓠꓱ ꓠꓲꓹ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓗꓷ ꓝꓲ꓿ ꓮꓽ ꓙꓵ ꓢꓴ ꓧꓪ ꓧꓪ ꓔꓬ꓿ꓓꓵꓽ ꓙ ꓢꓲ ꓙꓳ ꓟ ꓫꓵꓻ ꓬꓲ ꓠꓴ ꓔꓯ ꓟꓲ ꓠꓴ ꓔꓬ ꓠꓲꓹ ꓟ ꓠꓲꓹ ꓟ ꓗꓪ ꓫꓵꓻ ꓬꓲ ꓟ ꓔꓬ ꓠꓬ ꓟ ꓐꓲ ꓤꓶ ꓗꓪ ꓥꓳ ꓡꓳ ꓔꓬ ꓟ ꓫꓵꓻ ꓟꓬ ꓗꓪ ꓠꓴ ꓒꓬꓱꓽ ꓔꓯ